ꓮꓽ ꓙꓵ ꓢꓴ ꓧꓪ ꓧꓪ ꓠꓬꓲ ꓠꓬꓲ ꓥꓯ ꓢꓲ ꓩꓲ ꓕꓲ ꓪꓰ ꓗꓪ ꓐꓰ ꓪꓴꓸ ꓔꓴˍ ꓟ ꓟꓸ ꓟꓲ ꓐꓯ ꓟ ꓕꓲ ꓕꓲ ꓒꓳꓹ ꓗꓪ ꓐꓰ ꓢꓶ ꓙ ꓟꓳ ꓙ ꓩꓴ ꓡ ꓥꓳ꓿ ꓮ ꓠꓱ ꓕꓯ ꓢꓲ ꓪꓰ ꓪꓴꓽ ꓤ ꓟ ꓤ ꓟꓶ ꓤ ꓕꓲ ꓣꓳ ꓠꓬ ꓢꓲ ꓪꓰ ꓮ ꓟꓬꓹ ꓪꓴꓽ ꓓꓳ ꓡꓰ ꓗꓸ ꓠꓯ ꓟꓲ ꓡꓲ ꓡ ꓟ ꓔꓯ ꓙ ꓟꓳ ꓛꓲ ꓡ ꓡꓳ꓿ ꓠꓬꓲ ꓠꓬꓲ ꓥꓯ ꓟꓽ ꓟꓲ ꓬꓰ ꓕꓯ ꓡ ꓙꓲ ꓓꓴ ꓥꓳ ꓐꓰ ꓐꓯˍ ꓡꓳ꓿ ꓢꓲ ꓪꓰ ꓕꓲ ꓪꓰ ꓪꓴꓽ ꓜꓲ ꓙꓳˍ ꓟ ꓔꓯ ꓠꓬ ꓙ ꓖꓴ ꓗꓪ ꓓꓲꓽ ꓤ ꓔꓬ ꓟ ꓤ ꓑꓸ ꓤ ꓕꓲ ꓣꓳ ꓔꓯ ꓖꓶ ꓩꓴˍ ꓡꓳ꓿ ꓓꓲꓽ ꓤ ꓒ ꓠꓬ ꓥꓪ ꓠꓯꓸꓼ ꓗꓪ ꓕꓲ ꓟꓬ ꓗꓪ ꓛꓲ ꓗꓸ ꓛꓲˍ ꓟ ꓦꓬꓼ ꓠꓬꓲ ꓔꓯ ꓟꓽ ꓓꓳꓹ ꓜꓳꓽ ꓠꓬꓲ ꓐꓰ ꓐꓯ ꓢꓲ ꓓꓲꓽ ꓤ ꓟ ꓔꓯ ꓠꓽ ꓩꓴ ꓢꓲ ꓦꓲ ꓘꓴ ꓗꓪ ꓡ ꓙꓰˍ ꓡꓳ꓿ ꓦꓲ ꓘꓴ ꓐꓯˍ ꓟ ꓥ ꓟꓲ ꓮꓽ ꓘꓶꓻ ꓐꓬ ꓟ ꓟꓽ ꓥ꓿ ꓟꓳꓸ ꓖꓼ ꓡꓰ ꓫꓬꓹ ꓓ ꓟ ꓦꓲ ꓥ ꓡꓳ꓿ ꓦꓲ ꓘꓴ ꓗꓪ ꓛꓲ ꓡꓰ ꓕꓯ ꓓꓲꓽ ꓤ ꓒ ꓠꓬ ꓢꓲ ꓪꓰ ꓔꓯ ꓣꓴ ꓢꓲ ꓪꓲꓸ ꓗ ꓗꓪ ꓗꓶꓽ ꓔ ꓡꓳ꓿ ꓢꓲ ꓪꓰ ꓐꓰ ꓠꓬꓹ ꓖꓴ ꓠꓬ ꓮꓽ ꓘꓶꓸ ꓟꓽ ꓪꓽˍ ꓟ ꓑꓶꓸ ꓓꓴ ꓠꓬꓹ ꓖꓴ ꓔꓯ ꓢꓲꓽ ꓫꓬꓼ ꓩꓴˍ ꓡꓳ꓿ ꓖꓳ ꓗꓪ ꓐꓰ ꓬꓲ ꓠꓬ ꓖꓳ ꓓꓱ ꓔꓯ ꓐꓲ ꓐꓬꓼ ꓐꓰ ꓔꓬ ꓢꓲ ꓓꓲꓽ ꓤ ꓟ ꓔꓯ ꓠꓽ ꓩꓴ ꓗꓷˍ ꓡꓳ꓿ ꓖꓳ ꓕꓲ ꓠꓬꓲ ꓗꓪ ꓐꓰ ꓬꓲ ꓠꓬ ꓟꓬꓱꓽ ꓬꓰ ꓠꓹ ꓟ ꓟꓬꓱꓽ ꓧꓪ ꓗꓪ ꓙꓰˍ ꓡꓳ꓿ ꓟꓬꓱꓽ ꓥ ꓟꓲ ꓪꓽ ꓢꓲ ꓟꓬꓱꓽ ꓔꓯ ꓥ ꓟꓲ ꓮꓽ ꓘꓶꓸ ꓢꓯꓼ ꓕꓴˍ ꓡꓳ꓿ ꓬꓲ ꓟꓶꓽ ꓗꓪ ꓠꓬ ꓡꓳ ꓑ ꓒ ꓒꓬꓱꓼ ꓡ ꓪ꓿ ꓡꓳ ꓑ ꓬꓲ ꓠꓬ ꓬꓲ ꓔꓯ ꓢꓲ ꓪꓰ ꓗꓷ ꓡ ꓢꓴ ꓤ ꓟꓶ ꓤ ꓔꓯ ꓧꓪꓽˍ ꓡꓳ꓿ ꓢꓲ ꓪꓰ ꓪꓴꓽ ꓤ ꓟ ꓤ ꓟꓶ ꓤ ꓠꓬ ꓮꓽ ꓘꓶꓸ ꓟꓳꓻ ꓡꓰ ꓪ꓿ ꓤ ꓟꓶ ꓤ ꓡꓰ ꓠꓴ ꓔꓯ ꓖꓶˍ ꓟ ꓢꓲ ꓪꓰ ꓠꓬ ꓪꓴꓽ ꓜꓲ ꓟ ꓥ ꓡꓳ꓿ ꓮꓸ ꓫꓵ ꓪꓴꓸ ꓠꓬꓲ ꓥꓪ ꓔꓯ ꓧꓪꓸ ꓡ ꓐꓰ ꓠꓽ ꓠꓬꓲˍ ꓡꓳ꓿ ꓡꓳ ꓑ ꓡꓰ ꓠꓴ ꓔꓯ ꓫꓸ ꓟꓳ ꓠꓴ ꓡꓰ ꓖꓶ ꓡ ꓟ ꓢꓲ ꓪꓰ ꓗꓪ ꓐꓰ ꓥꓪ ꓠꓬ ꓓꓻ ꓒ ꓒꓬꓱꓼ ꓡꓳ ꓐꓰ ꓐꓯˍ ꓡꓳ꓿ ꓠꓬꓲꓸ ꓠꓬꓲ ꓣꓳ ꓟꓸ ꓟꓲ ꓕꓱ ꓟ ꓗꓪ ꓐꓰ ꓮ ꓡꓲ ꓐꓰ ꓢꓷ ꓪ ꓓꓻ ꓐꓰ ꓠꓬ ꓣꓳ ꓟꓽ ꓓꓴ ꓙꓽ ꓙꓽ ꓢꓴ ꓔꓯ ꓖꓶ ꓩ ꓔꓯ ꓢꓴ ꓐꓱ ꓶ ꓮ ꓟꓬ ꓗꓪ ꓛꓲ ꓙꓲ ꓖꓴ ꓙꓳ ꓡꓰˍ ꓟ ꓔꓯ ꓢꓷ ꓪ ꓡꓳ꓿ ꓝꓮꓲ ꓟꓽ ꓞꓲ ꓣꓳ ꓠꓯꓸꓼ ꓗꓪ ꓠꓬ ꓣꓳ ꓜꓶꓻ ꓔꓯ ꓣꓳ ꓚꓲ ꓛꓬ ꓢꓯꓼ ꓕꓴ ꓠꓽ ꓒꓳꓹ ꓡꓰ ꓠꓽ ꓗꓹ ꓡꓳ ꓐꓯˍ ꓟ ꓔꓯ ꓥ ꓟꓲ ꓢꓷ ꓪ ꓟ ꓥ ꓡꓳ꓿ ꓮ ꓡꓲ ꓟ ꓥ ꓟꓲ ꓟꓽ ꓓ ꓟ ꓟꓽ ꓙꓳ꓿ ꓞꓳ ꓤ ꓕꓲ ꓣꓳ ꓕꓲ ꓣꓳ ꓠꓯꓸꓼ ꓗꓪ ꓠꓬ ꓪꓴ-ꓢ ꓡꓰ ꓶꓼ ꓤ ꓫꓱꓹ ꓤ ꓖꓶ ꓦ ꓟ ꓪꓴꓸ ꓠꓬꓲ ꓪꓴ-ꓢ ꓡꓰ ꓕꓱ ꓡꓱ ꓖꓶ ꓦ ꓟ ꓔꓯ ꓣꓳ ꓣꓱꓽ ꓗꓴꓸ ꓠ ꓔ ꓥ ꓐꓯˍ ꓟ ꓔꓯ ꓣꓳ ꓡꓳꓸ ꓟꓳꓻ ꓪ ꓓꓻ ꓟ ꓥ ꓡꓳ꓿